ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓠꓬ ꓙꓱ-ꓣꓴ-ꓢ-ꓡꓱ ꓡꓳ ꓒꓱ ꓔꓯ ꓡꓳꓸ ꓟꓳꓻ ꓕꓯ ꓬꓲ ꓮꓽ ꓘꓶꓸ ꓟꓬ ꓐꓲ ꓛꓲ ꓠꓬꓲ ꓥꓪ ꓡꓳ ꓐꓰ ꓐꓯ ꓟ ꓟꓸ ꓟꓲ ꓝꓲ ꓔꓯ ꓣꓳ ꓠ ꓡꓳꓸ ꓓꓴ ꓥꓳ꓿ ꓟꓸ ꓟꓲ ꓝꓲ ꓠꓽ ꓡꓳꓼ ꓘꓹ ꓕꓳ ꓶ 19 ꓕꓱ 41 ꓝꓲ ꓗꓪ ꓐꓰ 44 ꓝꓲ ꓗꓪ ꓟ ꓥꓳ꓿ ꓟꓸ ꓟꓲ ꓝꓲ ꓗꓪ ꓠꓬ ꓢꓲ ꓒꓽ ꓬꓰ-ꓢꓴ ꓠꓬ ꓙꓱ-ꓣꓴ-ꓢ-ꓡꓱ ꓡꓳ ꓒꓱ ꓗꓪ ꓞꓲ ꓡ ꓐꓰ ꓓꓻ ꓕꓯ ꓡꓳ ꓒꓱ ꓔꓯ ꓟꓳꓻ ꓗꓷ ꓠꓬ ꓡꓳ ꓒꓱ ꓐꓱ ꓶ ꓮꓽ ꓘꓶꓸ ꓥꓴ ꓢꓲ ꓕꓱ ꓡꓱ ꓐꓯ ꓡꓳ꓿ ꓠꓬꓲꓸ ꓠꓬꓲ ꓥ ꓟꓲ ꓠꓴ ꓔꓯ ꓢꓲ ꓡꓲ ꓡꓲ ꓝꓲ ꓠꓹ ꓟ ꓔꓯ ꓠꓴ ꓢꓷꓸ ꓕꓯ ꓠꓽ ꓜꓲꓻ ꓡꓳ ꓫꓵꓽ ꓥꓳ꓿ ꓮ ꓟꓶ ꓠꓽ ꓠꓴ ꓟꓬ ꓢꓶꓽ ꓔꓯ ꓐꓰ ꓚꓱꓸ ꓔ ꓟ ꓥ ꓡꓳ꓿ ꓠꓲꓹ ꓠꓯ ꓟ ꓬꓲꓻ ꓠꓬꓲ ꓤ ꓐꓴ꓾ ꓠꓬꓲꓸ ꓠꓬꓲ ꓠꓬ ꓢꓲ ꓒꓽ ꓬꓰ-ꓢꓴ ꓠꓬ ꓙꓱ-ꓣꓴ-ꓢ-ꓡꓱ ꓡꓳ ꓒꓱ ꓗꓪ ꓞꓲ ꓬꓰ ꓐꓰ ꓬꓲ ꓟꓳꓻ ꓡꓰ ꓕꓯ ꓠꓬ ꓙꓱ-ꓣꓴ-ꓢ-ꓡꓱ ꓡꓳ ꓒꓱ ꓐꓱ ꓶ ꓥꓪ ꓡꓳ꓿ ꓕꓱ ꓡꓱ ꓥꓳ ꓢꓲ ꓟꓬ ꓕꓱ ꓡꓱ ꓐꓯ ꓡꓳ꓿ ꓢꓲ ꓡꓲ ꓟ ꓖꓶ ꓢꓴ ꓔꓯ ꓠꓴ ꓪꓽ ꓢꓷꓸ ꓠꓬ ꓮꓽ ꓘꓶꓸ ꓜꓲꓻ ꓡꓳ ꓫꓵꓽ ꓥꓳ꓿ ꓮ ꓟꓶ ꓕꓯ ꓠꓽ ꓠꓴ ꓪꓽ ꓠꓽ ꓬꓲ ꓔꓯ ꓟꓽ ꓟꓳꓻ ꓟꓬ ꓢꓶꓽ ꓟꓲ ꓚꓱꓸ ꓔ ꓡꓳ ꓐꓰ ꓐꓯ ꓢꓲ ꓥꓪ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓥꓪ ꓟ ꓬꓲ ꓢꓲ ꓠꓬ ꓙꓱ-ꓣꓴ-ꓢ-ꓡꓱ ꓡꓳ ꓒꓱ ꓠꓬ ꓐꓬ ꓡꓰ ꓟ ꓠꓹ ꓟ ꓔꓯ ꓢꓲ ꓒꓽ ꓬꓰ-ꓢꓴ ꓢꓷꓸ ꓟ ꓑꓶꓸ ꓓꓴ ꓡꓳꓸ ꓟꓳꓻ ꓡꓰ ꓟ ꓑꓶꓸ ꓓꓴ ꓙꓱ-ꓣꓴ-ꓢ-ꓡꓱ ꓗꓪ ꓔꓬ ꓟ ꓞꓳ ꓤ ꓐꓱ ꓶ ꓮꓽ ꓘꓶꓸ ꓠꓲꓹ ꓟ ꓢꓸ ꓠꓬꓲ ꓬꓲ ꓥꓴ ꓔꓴ ꓡ ꓟ ꓥꓳ꓿ ꓢꓲ ꓒꓽ ꓬꓰ-ꓢꓴ ꓠꓬ ꓬꓲ ꓤꓶꓻ ꓠꓯꓸ ꓗꓪ ꓣꓳ ꓢꓷꓸ ꓟ ꓠꓬ ꓢ ꓧꓪ ꓟꓬ ꓐꓲ ꓛꓲ ꓡꓳ꓿ ꓬꓲ ꓪꓴꓸ ꓕꓲ ꓧꓪ ꓟ ꓠꓬ ꓡ-ꓢ-ꓣꓴ ꓫꓵꓻ ꓟ ꓔꓯ ꓬꓲ ꓮꓽ ꓘꓶꓸ ꓠꓲꓹ ꓟ ꓢꓸ ꓠꓬꓲ ꓥꓪ ꓟ ꓕꓲ ꓧꓪ꓾ ꓠꓬꓲꓽ ꓧꓪ ꓕꓲ ꓧꓪ ꓠꓬ ꓠꓬꓲꓸ ꓟꓲ ꓟꓸ ꓟꓲ ꓝꓲꓸ ꓥ ꓟ ꓙꓱ-ꓣꓴ-ꓢ-ꓡꓱ ꓡꓳ ꓒꓱ ꓐꓱ ꓶ ꓮꓽ ꓘꓶꓸ ꓠꓲꓹ ꓟ ꓢꓸ ꓠꓬꓲ ꓥꓪ ꓟ ꓥꓳ꓿ ꓢ ꓧꓪ ꓕꓲ ꓧꓪ ꓠꓬ ꓙꓲ-ꓢꓲ-ꓟꓲ-ꓠꓲ ꓪꓽ ꓘꓪ ꓔꓯ ꓫꓵꓽ ꓚꓲꓸ ꓓꓳ ꓠꓬꓲ ꓥꓴ ꓢꓲ ꓠꓬꓲ ꓪꓽ ꓘꓪ ꓟ ꓢ ꓧꓪ ꓕꓲ ꓧꓪ ꓟ ꓥꓳ꓿ ꓕꓲ ꓠꓬꓲꓽ ꓧꓪ ꓕꓲ ꓧꓪ ꓟ ꓠꓬ ꓮꓸ ꓫꓵ ꓑꓶꓸ ꓓꓴ ꓥꓪ ꓡ꓿ ꓙꓱ-ꓣꓴ-ꓢ-ꓡꓱ ꓗꓪ ꓔꓬ ꓟ ꓞꓳ ꓤ ꓑ ꓫꓬꓼ ꓐꓴ ꓠꓬ ꓢꓲ ꓡꓲ ꓟ ꓖꓶ ꓢꓴ ꓪ ꓔꓲ ꓢꓲ ꓒꓽ ꓬꓰ-ꓢꓴ ꓔꓯ ꓡꓳꓸ ꓟꓽ ꓓꓳ ꓡ꓿ ꓢꓲ ꓒꓽ ꓬꓰ-ꓢꓴ ꓔꓯ ꓟꓽ ꓘꓳ ꓣꓴ꓿ ꓕꓱ ꓟ ꓑꓶꓸ ꓓꓴ ꓙꓱ-ꓣꓴ-ꓢ-ꓡꓱ ꓡꓳ ꓒꓱ ꓖꓳ ꓟ ꓠꓬ ꓕꓲ ꓠꓬꓲ ꓙꓳ ꓠꓬ ꓐꓬ ꓡꓰ ꓛꓱꓼ ꓡꓰ ꓟꓶꓽ ꓡꓰ ꓥꓳ꓿ ꓮ ꓡꓲ ꓘꓶꓸ ꓞꓲ ꓐꓬ ꓡꓰ ꓡ ꓐꓯ ꓠꓬ ꓮꓸ ꓒꓬꓸ ꓕꓲ ꓒꓬꓸ ꓕꓲ ꓢꓲ ꓕꓲ ꓒꓬꓸ ꓟꓽ ꓚꓰꓹ ꓞꓹ ꓗꓪ ꓞꓲ ꓡꓳ ꓒꓱ ꓖꓳ ꓟ ꓠꓬ ꓐꓬ ꓡꓰ ꓟ ꓔꓯ ꓢꓲ ꓒꓽ ꓬꓰ-ꓢꓴ ꓟꓳꓻ ꓟ ꓑꓶꓸ ꓓꓴ ꓮꓽ ꓘꓶꓸ ꓠꓲꓹ ꓟ ꓢꓸ ꓠꓬꓲ ꓥꓴ ꓔꓬ ꓟ ꓥꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓠꓬꓲꓸ ꓠꓬꓲ ꓕꓯ ꓠꓽ ꓢꓲ ꓡꓲ ꓟ ꓖꓶ ꓢꓴ ꓔꓯ ꓠꓴ ꓪꓽ ꓟꓳꓻ ꓕꓯ ꓠꓽ ꓮꓽ ꓘꓶꓸ ꓜꓲꓻ ꓡꓳ ꓫꓵꓽ ꓥꓳ ꓐꓯ ꓟ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓣꓳ ꓤꓶꓻ ꓠꓯꓸ ꓗꓪ ꓥ ꓟꓲ ꓢꓲ ꓒꓽ ꓬꓰ-ꓢꓴ ꓠꓬ ꓙꓱ-ꓣꓴ-ꓢ-ꓡꓱ ꓡꓳ ꓒꓱ ꓗꓪ ꓔꓬ ꓢꓴ ꓑ ꓫꓬꓼ ꓐꓴ ꓞꓳ ꓤ ꓐꓱ ꓶ ꓥꓪ ꓟ ꓡꓰ ꓐꓰ ꓣꓳ ꓤꓶꓻ ꓔꓯ ꓥ ꓟꓲ ꓕꓱ ꓡꓱ ꓐꓰ ꓡꓳꓸ ꓠꓬꓲ ꓔꓬ ꓡꓳ꓿ ꓣꓳ ꓤꓶꓻ ꓥ ꓟꓲ ꓮ ꓕꓯ ꓐꓬ ꓡꓰ ꓟꓽ ꓢꓷ꓾ ꓢꓲ ꓒꓽ ꓬꓰ-ꓢꓴ ꓠꓽ ꓢꓷꓸ ꓡꓳ꓿ ꓕꓲ ꓟ ꓑꓶꓸ ꓓꓴ ꓣꓳ ꓤꓶꓻ ꓔꓯ ꓠꓬꓲ ꓡꓳꓸ ꓔ ꓙ ꓗꓪ ꓫꓵꓽ ꓔꓬ ꓢꓴ ꓚꓬꓴ ꓢꓴ ꓢꓲ ꓒꓽ ꓬꓰ-ꓢꓴ ꓥ ꓟ ꓔꓯ ꓣꓳ ꓟꓽ ꓘꓳ ꓔ ꓕꓯ ꓠꓽ ꓢꓲ ꓒꓽ ꓬꓰ-ꓢꓴ ꓔꓯ ꓣꓳ ꓟꓽ ꓡꓳꓸ ꓢꓷꓸ ꓕꓯ ꓠꓽ ꓣꓳ ꓤꓶꓻ ꓠꓽ ꓐꓬ ꓡꓰ ꓟ ꓔꓯ ꓟꓳꓸ ꓓ ꓥꓳ꓿ ꓮ ꓕꓲ ꓡꓰ ꓕꓯ ꓠꓽ ꓢꓲ ꓒꓽ ꓬꓰ-ꓢꓴ ꓠꓬ ꓮ ꓘꓶꓸ ꓥꓴ ꓔꓬ ꓟ ꓥꓳ꓿ ꓕꓲ ꓟ ꓑꓶꓸ ꓓꓴ ꓢꓲ ꓒꓽ ꓬꓰ-ꓢꓴ ꓔꓯ ꓣꓳ ꓘꓳ ꓣꓴ ꓡꓯ꓿ ꓢꓲ ꓒꓽ ꓬꓰ-ꓢꓴ ꓠꓬ ꓢꓲ ꓡꓲ ꓟ ꓖꓶ ꓢꓴ ꓢꓲ ꓒꓽ ꓥꓳ꓿ ꓣꓳ ꓮ ꓡꓲ ꓘꓶꓸ ꓞꓲ ꓢꓸ ꓙꓵ ꓟꓳꓽ ꓙꓲ ꓓꓴ ꓔꓳꓹ ꓜꓳꓽ ꓡ ꓥ ꓟꓲ ꓪꓴ-ꓢ ꓠꓱ ꓠꓲꓹ ꓢꓲ ꓒꓽ ꓬꓰ-ꓢꓴ ꓠꓬ ꓣꓳ ꓐꓰ ꓕꓲ ꓡꓰꓹꓼ ꓔꓬ ꓕꓯ ꓠꓽ ꓮꓸ ꓫꓵ ꓟꓲ ꓜꓳꓽ ꓟꓽ ꓛꓵ꓿ ꓣꓳ ꓮ ꓡꓲ ꓘꓶꓸ ꓞꓲ ꓫꓵꓻ ꓶꓻ ꓥꓳꓽ ꓗꓪ ꓜ ꓖꓴ ꓗꓪ ꓙꓰ ꓔꓬ ꓥ ꓟꓲ ꓥꓪ ꓠꓬ ꓮꓸ ꓫꓵ ꓜꓳꓽ ꓟꓽ ꓛꓵ ꓐꓰ ꓟꓸ ꓟꓲ ꓗꓪ ꓐꓯ ꓔ ꓟ ꓡꓰ ꓐꓰ ꓣꓳ ꓥ ꓟꓲ ꓕꓲ ꓡꓰ ꓗꓷ ꓡꓰ ꓥꓳ꓿ ꓖꓳ ꓡꓱ ꓐꓯ ꓥ ꓟꓲ ꓣꓳ ꓠꓬ ꓢꓲ ꓒꓽ ꓬꓰ-ꓢꓴ ꓕꓯꓽ ꓢꓲ ꓠꓱꓸ ꓐꓯꓼ ꓜꓽ ꓟ ꓓꓳ ꓑꓬꓱꓽ ꓟꓽ ꓜꓲ ꓟ ꓟꓽ ꓜꓳꓽ ꓟ ꓟꓲ ꓠꓯ ꓖꓴ ꓜꓲꓽ ꓐꓱ ꓶ ꓟꓲ ꓠꓯ ꓦꓯꓸ ꓠꓲꓹ ꓐꓱ ꓶ ꓮꓽ ꓙꓵ ꓕꓱ ꓟ ꓔꓯ ꓡꓰ ꓣꓳ ꓠꓲꓹ ꓥꓳ ꓔꓬ ꓥꓳ ꓐꓯ ꓠꓬ ꓣꓳ ꓤꓶꓻ ꓠꓽ ꓐꓬ ꓡꓰ ꓥꓳ꓿ ꓕꓲ ꓟ ꓑꓶꓸ ꓓꓴ ꓮꓽ ꓣꓳ ꓤꓶꓻ ꓗꓪ ꓢꓲ ꓒꓽ ꓬꓰ-ꓢꓴ ꓔꓯ ꓟꓽ ꓘꓳ ꓣꓴ ꓢꓴ ꓮꓽ ꓙꓵ ꓐꓱ ꓶ ꓠꓬ ꓢꓲ ꓒꓽ ꓬꓰ-ꓢꓴ ꓠꓬ ꓮꓽ ꓘꓶꓸ ꓠꓲꓹ ꓟ ꓢꓸ ꓠꓬꓲ ꓥꓴ ꓔꓬ ꓟ ꓥꓳ꓿ ꓣꓳ ꓤꓶꓻ ꓠꓬ ꓮ ꓕꓯ ꓐꓬ ꓡꓰ ꓟꓽ ꓢꓷꓸ ꓟ ꓑꓶꓸ ꓓꓴ ꓪꓴ-ꓢ ꓡꓰ ꓢꓷꓸ ꓟ ꓑꓶꓸ ꓓꓴ ꓣꓳ ꓪꓴ-ꓢ ꓔꓯ ꓡꓯꓼ ꓙꓱ ꓔ ꓥꓳ ꓐꓯ ꓠꓬ ꓣꓳ ꓐꓱ ꓶ ꓮꓸ ꓫꓵ ꓞꓹ ꓡꓰ ꓓꓴ ꓟꓽ ꓙꓳ꓿ ꓢꓲ ꓡꓲ ꓟ ꓠꓬ ꓣꓳ ꓐꓱ ꓶ ꓥꓳ꓿ ꓪꓴ-ꓢ ꓐꓰ ꓣꓳ ꓐꓰ ꓢꓲ ꓡꓲ ꓟ ꓙꓳ ꓥꓳ ꓐꓯ ꓠꓬ ꓣꓳ ꓮꓸ ꓫꓵ ꓟꓲ ꓙꓳ ꓟꓽ ꓛꓵ꓿ ꓟꓲ ꓠꓯ ꓕꓲ ꓟ ꓡꓱꓸ ꓮ ꓡꓲ ꓓꓻ ꓥ ꓟꓲ ꓣꓳ ꓠꓬ ꓪꓴ-ꓢ ꓐꓰ ꓢꓲ ꓡꓲ ꓟ ꓙꓳ ꓥꓳ꓿